ꓥꓳ꓿ ꓕꓱ ꓡꓱ ꓠꓴ ꓪꓽ ꓟꓴꓽ ꓖꓪ ꓕꓱ ꓡꓱ ꓖꓪ ꓡ ꓕꓽ ꓪꓴꓸ ꓡꓰ ꓓꓴꓽ ꓙꓽ ꓠꓬꓹ ꓣꓳ ꓖꓶ ꓢ ꓖꓪ ꓟꓴꓽ ꓗꓪ ꓛꓲ ꓕꓽ ꓬꓲ-ꓢ-ꓬ 43 ꓕꓱ 21 ꓝꓲ ꓗꓪ ꓐꓯ ꓕꓽ ꓪꓴ-ꓢ ꓡꓰ ꓞꓳ ꓤ ꓔꓯ ꓚꓰꓼ ꓔ ꓟ ꓠꓬ ꓬꓲ ꓔꓯ ꓫꓱꓸ ꓖꓶ ꓠꓹ ꓟ ꓬꓲ ꓔꓯ ꓓꓳꓹ ꓟꓴ ꓠꓹ ꓟ ꓚꓰꓼ ꓔ ꓪꓳ ꓫꓵꓽ ꓥ ꓐꓰ ꓬꓲ-ꓢꓷ-ꓡꓰ ꓡ ꓞꓳ ꓔꓯ ꓬꓲ-ꓢ-ꓬ ꓟꓷꓽ ꓠꓷꓹ ꓝꓸ ꓢꓴ ꓗꓪ ꓐꓰ ꓐꓯ ꓖꓶˍ ꓥ꓿ ꓪꓴꓸ ꓔꓯ ꓣꓳ ꓜꓴꓻ ꓟ ꓠꓬꓲ ꓪ ꓛꓲ ꓕꓽ ꓖꓶ ꓠꓲ ꓪꓴꓸ ꓡꓰ ꓪꓴ-ꓢ ꓔꓯ ꓫꓱꓸ ꓖꓶˍ ꓟ ꓮ ꓡꓲ ꓐꓯ ꓡꓰ ꓐꓯ ꓟꓽ ꓠ ꓮ ꓟꓶ ꓟꓲ ꓠꓯ ꓗꓪ ꓠꓽ ꓮꓸ ꓫꓵ ꓓꓵꓽ ꓙ ꓟꓽ ꓟꓶ ꓥ꓿ ꓟꓴꓽ ꓗꓪ ꓕꓯꓽ ꓢꓲ ꓗꓪ ꓠꓬ ꓗꓹ ꓛꓲ ꓠꓹ ꓔꓴ ꓔꓴ ꓟꓶꓽ ꓟꓴ ꓟ ꓕꓲ ꓢꓯꓼ ꓪꓴꓸ ꓡꓰ ꓫꓱꓸ ꓖꓶˍ ꓟ ꓪꓴꓸ ꓡꓰ ꓫꓱꓸ ꓖꓶ ꓙꓰ ꓓꓴ ꓥ ꓪ꓿ ꓬꓲ ꓔꓯ ꓪꓴꓸ ꓓꓵ ꓕꓱ ꓬꓲ ꓔꓯ ꓓꓳꓹ ꓟꓴ ꓬꓲ ꓔꓯ ꓫꓱꓸ ꓖꓶ ꓬꓲ ꓔꓯ ꓟꓲ ꓓꓳꓽ ꓖꓶ ꓐꓯˍ ꓟ ꓠꓬ ꓐꓯ ꓘꓶꓽ ꓠꓬ ꓕꓲ ꓐꓹ ꓕꓲ ꓔꓲ ꓥ ꓪ꓿ ꓠꓬꓲ ꓟꓲ ꓕꓱ ꓕꓲ ꓙꓵꓹ ꓕꓱ ꓕꓲ ꓟꓶꓼ ꓘꓶꓽ ꓠꓯꓸꓼ ꓗꓪ ꓪꓴ-ꓢ ꓬꓲ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓲꓹ ꓫꓵˍ ꓟ ꓠꓬ ꓪꓴ-ꓢ ꓕꓳ ꓶ ꓠꓬ ꓢꓯꓼ ꓟꓬ ꓥ ꓡꓳ ꓐꓯˍ ꓟ ꓟꓸ ꓟꓲ ꓗꓪ ꓐꓰ ꓙ ꓡꓯꓽ ꓘꓳ ꓓꓴ ꓥꓳ꓿ ꓢꓯꓼ ꓟꓬ ꓠꓬ ꓪꓴ-ꓢ ꓕꓳ ꓶ ꓠꓯꓸꓼ ꓗꓪ ꓓꓯꓹ ꓡꓳ꓿ ꓮ ꓡꓲꓳ ꓐꓯ ꓠꓬ ꓬꓰ-ꓢꓴ ꓟꓸ ꓟꓲ ꓪꓴ-ꓢ ꓟꓸ ꓟꓲ ꓛꓬꓽ ꓟꓵꓽ ꓟꓸ ꓟꓲ ꓮꓸ ꓫꓵ ꓟꓸ ꓟꓲ ꓮꓽ ꓙꓵ ꓟ ꓠꓬ ꓢꓲꓽ ꓫꓬ ꓕꓳ ꓶ ꓗꓪ ꓕꓳ ꓕꓳ ꓕꓲ ꓕꓲ ꓐꓳ ꓔ ꓡꓳ꓿ ꓪꓴ-ꓢ ꓕꓳ ꓶ ꓟꓽ ꓙꓳˍ ꓥꓳ ꓐꓯ ꓢꓯꓼ ꓟꓬ ꓝꓸ ꓟꓶ ꓒꓲꓼ ꓟ ꓟꓽ ꓙꓳˍ꓿ ꓖꓳ ꓡꓱ ꓠꓬꓲ ꓪꓴ-ꓢ ꓐꓯ ꓘꓶ ꓕꓱ ꓟ ꓠꓽ ꓠꓲ ꓢꓯꓼ ꓟꓬ ꓠꓬ ꓕꓲ ꓘꓴꓻ ꓓꓯꓹ ꓥ ꓐꓯ ꓓꓴ ꓟ ꓔꓯ ꓢꓲ ꓙ ꓡꓯꓽ ꓘꓳˍ ꓥꓳ꓿ 2 ꓕꓲ-ꓟꓳ-ꓕꓲ-ꓪꓴ ꓕꓳ ꓶ 3 ꓕꓱ 16 ꓝꓲꓹ ꓗꓪ ꓢꓲꓽ ꓫꓬ ꓕꓳ ꓶ ꓮꓽ ꓙꓵ ꓟ ꓔꓯ ꓠꓬ ꓪꓴ-ꓢ ꓢꓯꓼ ꓦ ꓧꓳꓽ ꓔ ꓟ ꓥ ꓡꓳ꓿ ꓟꓸ ꓟꓲ ꓟꓸ ꓖꓶ ꓠꓹ ꓟ ꓐꓰ ꓛꓬꓻ ꓟ ꓥꓪ ꓟ ꓔꓯ ꓖꓳ ꓟꓳꓸ ꓖꓶ ꓠꓹ ꓟ ꓐꓰ ꓔꓱꓹ ꓡꓰ ꓝꓲ ꓠꓹ ꓟ ꓐꓱ ꓶ ꓮꓸ ꓓꓲꓽ ꓙꓲ ꓖꓴ ꓙꓳˍ ꓟ ꓟꓲ ꓠꓯ ꓞꓳ ꓤ ꓐꓱ ꓶ ꓫꓬꓹ ꓔꓱꓹ ꓫꓬꓹ ꓑꓱ ꓠꓹ ꓟ ꓪꓴ-ꓢ ꓢꓲꓽ ꓫꓬ ꓕꓳ ꓶ ꓔꓯ ꓪꓴ-ꓢ ꓢꓯꓼ ꓧꓳꓽ ꓔ ꓡꓳ꓿ ꓮꓸ ꓓꓯꓽ ꓔꓯ ꓢꓯꓼ ꓧꓳꓽ ꓗꓷ ꓠꓬ ꓠꓱꓸ ꓦꓱꓽ ꓗꓪ ꓐꓰ ꓮꓸ ꓓꓯꓽ ꓑꓵꓹ ꓓꓳ ꓡ ꓢꓲ ꓢꓯꓼ ꓧꓳꓽ ꓗꓷ ꓠꓬ ꓞꓳ ꓢꓯꓸ ꓒꓬꓱꓼ ꓡꓳ꓿ ꓪꓴ-ꓢ ꓐꓯ ꓘꓶ ꓕꓱ ꓟ ꓔꓯ ꓠꓬ ꓪꓴ-ꓢ ꓬꓲ ꓢꓯꓼ ꓧꓳꓽ ꓔ ꓡꓳ ꓐꓰ ꓐꓳ ꓔ ꓡꓳ꓿ ꓖꓳ ꓡꓱ ꓠꓬꓲ ꓪꓴ-ꓢ ꓕꓳ ꓶ ꓠꓬ ꓢꓯꓸ ꓞꓹ ꓟ ꓪꓴ-ꓢ ꓐꓯ ꓘꓶ ꓥꓳ꓿ ꓖꓳ ꓡꓱ ꓠꓬꓲ ꓢꓯꓼ ꓟꓬ ꓝꓸ ꓟꓶ ꓠꓹ ꓟ ꓠꓬ ꓪꓴ-ꓢ ꓐꓯ ꓘꓶ ꓕꓱ ꓟ ꓬꓲ ꓘꓴꓽ ꓠꓯꓸꓼ ꓗꓪ ꓮꓽ ꓙꓵ ꓐꓲ ꓜꓲꓼˍ ꓥ ꓐꓰ ꓢꓯꓼ ꓖꓶ ꓠꓲꓹ ꓫꓵˍ ꓡꓳ꓿ ꓖꓳ ꓠꓬꓲ ꓪꓴ-ꓢ ꓕꓳ ꓶ ꓠꓬ ꓢꓯꓼ ꓟꓬ ꓥ ꓡꓳ꓿ ꓢꓯꓼ ꓟꓬ ꓬꓲ ꓚꓰ ꓠꓬ ꓪꓴ-ꓢ ꓕꓳ ꓶ ꓠꓯꓸꓼ ꓗꓪ ꓓꓯꓹ ꓡꓳ ꓐꓰ ꓐꓯ ꓠꓲꓹ ꓫꓵˍ ꓟ ꓗꓪ ꓐꓰ ꓬꓲ ꓪꓴꓸ ꓕꓲ ꓘꓶꓽ ꓠꓬ ꓞꓳ ꓤ ꓢꓯꓸ ꓔꓬ ꓐ ꓡ ꓓꓴ ꓠꓬ ꓪꓴ-ꓢ ꓐꓯ ꓘꓶ ꓥ꓿ ꓟ-ꓕꓲ 4 ꓕꓱ 4 ꓝꓲꓸ ꓠꓯꓸꓼ ꓗꓪ ꓠꓲꓽ ꓢ ꓓꓯ ꓡꓰ ꓬꓰ-ꓢꓴ ꓔꓯ ꓑ ꓑ ꓒꓬꓱꓼ ꓡ ꓝꓲ ꓢꓲ ꓠꓲ ꓜꓽ ꓟꓵꓽ ꓠꓴ ꓖꓶ ꓦꓰꓼ ꓟꓷꓼ ꓫꓵꓻ ꓡꓰ ꓐꓯ ꓕꓯ ꓞꓳ ꓤ ꓠꓬ ꓑ ꓑ ꓗꓪ ꓐꓰ ꓮ ꓡꓲ ꓢꓯꓸ ꓔꓬ ꓡꓳ ꓟꓽ ꓥ꓾ ꓪꓴ-ꓢ ꓐꓯ ꓘꓶ ꓕꓲ ꓘꓶꓻ ꓡꓰ ꓕꓲ ꓘꓶꓽ ꓗꓪ ꓐꓰ ꓢꓯꓸ ꓔꓬ ꓟ ꓥ ꓡꓳ ꓐꓰ ꓒꓳꓹ ꓖꓶˍ ꓡꓳ꓿ ꓪꓴ-ꓢ ꓐꓯ ꓘꓶ ꓕꓱ ꓟ ꓠꓴ ꓠꓯꓸꓼ ꓗꓪ ꓙꓳˍ ꓕꓯ ꓢꓯꓼ ꓟꓬ ꓠꓴ ꓠꓯꓸꓼ ꓗꓪ ꓓꓯꓹ ꓥꓳ꓿ ꓪꓴ-ꓢ ꓐꓯ ꓘꓶ ꓠꓴ ꓠꓯꓸꓼ ꓗꓪ ꓟꓽ ꓓꓯꓹ ꓠꓬ ꓢꓯꓼ ꓟꓬ ꓠꓴ ꓠꓯꓸꓼ ꓗꓪ ꓟꓽ ꓓꓯꓹ꓿ ꓮ ꓡꓲꓳ ꓐꓯ ꓠꓬ ꓟ-ꓕꓲ 7 ꓕꓱ 21 ꓝꓲꓸ ꓗꓪ ꓟꓴꓽ ꓗꓪ ꓗꓪ ꓟ ꓐꓹ ꓐ ꓠꓲꓹ ꓡꓶꓽ ꓠꓬ ꓢꓲꓽ ꓫꓬ ꓕꓳ ꓶ ꓥ ꓡꓳ꓿ ꓢꓲꓽ ꓫꓬ ꓕꓳ ꓶ ꓗꓪ ꓐꓯˍ ꓟ ꓡꓰ ꓐꓰ ꓐꓹ ꓐ ꓠꓲꓹ ꓡꓶꓽ ꓒꓵꓽ ꓛꓳ ꓢꓴ ꓠꓬ ꓟꓴꓽ ꓗꓪ ꓗꓴꓷꓼ ꓗꓪ ꓓꓵꓽ ꓙꓰ ꓪ ꓥꓳ ꓐꓰ ꓐꓳ ꓔ ꓡꓳ꓿ ꓖꓳ ꓡꓱ ꓠꓬꓲ ꓥ ꓟ ꓑꓶꓸ ꓓꓴ ꓬꓲꓼ ꓤ ꓠꓬꓲ ꓤ ꓐꓴ ꓪꓴ-ꓢ ꓬꓲ ꓐꓯ ꓘꓶ ꓣꓳ ꓠꓲꓹ ꓢꓪꓸ ꓠꓬꓲ ꓥꓳ ꓐꓯ ꓠꓬ ꓕꓱ ꓟ ꓠꓬ ꓕꓳ ꓶ ꓑꓶ ꓕꓲ ꓑꓶ ꓕꓳ ꓶ ꓛꓬ ꓕꓲ ꓟ ꓢꓪꓸ ꓠꓬꓲ ꓢꓪꓸ ꓠꓬꓲ ꓡꓵ ꓖꓶ ꓡꓵ ꓟꓽ ꓘꓴ ꓔ ꓮ ꓗꓪ ꓛꓬ ꓶꓻ ꓖꓳ ꓗꓪ ꓛꓬ ꓓꓳꓽ ꓞꓹ ꓬꓲ ꓗꓹ ꓥꓳ꓿ ꓟꓽ ꓦ ꓡꓱ ꓢꓴ ꓐꓱ ꓶ ꓠꓬ ꓠꓻ ꓢꓲ ꓒꓲ ꓤ ꓕꓲ ꓟ ꓡꓰ ꓐꓰ ꓮꓸ ꓫꓵˍ ꓟꓲ ꓙꓲ ꓖꓴ ꓟꓽ ꓙꓳ꓿ ꓖꓳ ꓡꓱ ꓥ ꓟꓲ ꓪꓴ-ꓢ ꓠꓯꓸꓼ ꓗꓪ ꓦ ꓡꓱ ꓐꓳ ꓢꓴ ꓐꓱ ꓶ ꓠꓬ ꓕꓲ ꓚꓳꓹ ꓡꓰ ꓕꓲ ꓚꓳꓹ ꓠꓬ ꓢꓯꓸ ꓚ ꓟ ꓐꓯ ꓘꓶ ꓥ ꓢꓲ ꓒꓬꓱꓼ ꓡ ꓔꓬ ꓟ ꓫꓵꓽ ꓪꓴꓻ ꓙꓲꓽ ꓥ ꓟꓲ ꓪꓴ-ꓢ ꓐꓯ ꓘꓶ ꓗꓪ ꓐꓳ ꓔ ꓟ ꓡꓰ ꓐꓰ ꓐꓲ ꓡ ꓔꓬ ꓟ ꓥ ꓪ꓿ ꓖꓳ ꓡꓱ ꓥ ꓟ ꓑꓶꓸ ꓓꓴ ꓪꓴ-ꓢ ꓐꓯ ꓘꓶ ꓠꓽ ꓢꓯꓸ ꓞꓹ ꓟ ꓢꓯꓼ ꓟꓬ ꓐꓯ ꓘꓶ ꓥꓳ ꓐꓯˍ ꓟ ꓕꓱ ꓟ ꓔꓯ ꓕꓱ ꓟ ꓪꓴꓸ ꓠꓬꓲ ꓐꓯ ꓥ꓿ ꓙꓵꓽ ꓗ ꓕꓳ ꓶ ꓔꓯ ꓕꓱ ꓡꓱ ꓡꓳꓸ ꓠꓬꓲ ꓠꓲꓹ ꓫꓵˍ ꓡꓴꓽ ꓘꓹ 10 ꓕꓱ 25꓾ 28 ꓝꓲ ꓠꓯꓸꓼ ꓗꓪ ꓙꓵꓽ ꓗ ꓟꓸ ꓒ ꓮꓸ ꓓꓲꓽ ꓓ ꓒ ꓤ ꓖꓴ ꓡꓯꓸ ꓤ ꓕꓲ ꓣꓳ ꓔꓶꓽ ꓡ ꓢꓲ ꓠꓲ ꓢꓲ ꓒꓽ ꓬꓰ-ꓢꓴ ꓔꓯ ꓦꓲ ꓟꓸ ꓒꓽꓳ ꓥꓪ ꓕꓲ ꓞꓲꓼ ꓕꓲ ꓑ ꓟ ꓢꓯꓼ ꓟꓬ ꓟꓶ ꓓꓻ ꓟ ꓥꓪ ꓡꓰ ꓬꓰ ꓠ ꓗꓹ ꓡ ꓐꓯ ꓕꓯ ꓬꓲ ꓠꓬ ꓙꓵꓽ ꓗ ꓓꓻ ꓢꓴ ꓥ ꓟ ꓑꓶꓸ ꓓꓴ ꓪꓴ-ꓢ ꓙꓵꓽ ꓗ ꓗꓪ ꓮ ꓡꓲ ꓐꓳ ꓔ ꓡ ꓠꓴ ꓐꓯ ꓠꓬ ꓐꓯ ꓕꓯ ꓬꓲ ꓠꓲ ꓐꓯ ꓓꓳ ꓡꓳ ꓟ ꓠꓴ ꓠꓬ ꓕꓲ ꓠꓲꓹ ꓟ ꓡꓱꓸꓼ ꓕꓲ ꓶꓻ ꓟꓬ ꓡꓱꓸꓼ ꓕꓲ ꓢꓯꓼ ꓡꓱꓸꓼ ꓕꓲ ꓙꓽ ꓠꓲꓹ ꓡꓱꓸꓼ ꓠꓴ ꓢꓲ ꓒꓽ ꓪꓴ-ꓢ ꓔꓯ ꓠꓲꓹ ꓠꓵ ꓕꓲ ꓘꓶꓽ ꓟꓳˍ ꓟ ꓥꓳ꓿ ꓠꓬꓲ ꓘꓶꓽ ꓕꓲ ꓘꓶꓽ ꓟ ꓠꓬ ꓚꓲ ꓛꓬ ꓔꓯ ꓠꓲꓹ ꓠꓵˍ ꓟ ꓡꓰ ꓐꓰ ꓛꓳꓽ ꓒꓯꓹ ꓛꓳꓽ ꓤ ꓔꓯ ꓠꓲꓹ ꓠꓵ ꓐꓯ ꓕꓽ ꓬꓰ-ꓢꓴ ꓡꓰ ꓡꓯꓼ ꓟ ꓔ ꓩꓴ ꓡ ꓪ꓿ ꓓꓻ ꓥ ꓜꓳꓽ ꓥ ꓠꓴ ꓐꓯˍ ꓟ ꓜꓳꓽ ꓡꓰꓳ꓿ ꓠꓴ ꓕꓱ ꓡꓱ ꓬꓰˍ ꓠꓬ ꓢꓯꓸ ꓔꓬ ꓟꓶˍ ꓥꓳ ꓐꓰ ꓐꓯ ꓖꓶˍ ꓡꓳ꓿ ꓖꓳ ꓡꓱ ꓥ ꓟ ꓑꓶꓸ ꓓꓴ ꓪꓴ-ꓢ ꓙꓵꓽ ꓗ ꓐꓯˍ ꓟ ꓠꓬ ꓮꓽ ꓠꓱ ꓗꓪ ꓟ ꓟꓳ-ꓫꓲ ꓔꓯ ꓖꓶ ꓩꓴ ꓡ ꓟ ꓢꓲ ꓠꓹ ꓪꓽ ꓚꓲ ꓗꓪ ꓐꓰ ꓖꓶ ꓩꓴ ꓡ ꓟ ꓙꓵꓽ ꓗ ꓠꓬ ꓞꓲ ꓟ ꓓꓰꓽ ꓥ꓿ ꓖꓳ ꓡꓱ ꓥ ꓟꓲ ꓬꓴ-ꓔ ꓡ ꓞꓳ ꓞꓳ ꓪꓴꓽ ꓞꓳ ꓕꓲ ꓒ ꓡꓰ ꓢꓲ ꓙꓵꓽ ꓗ ꓒ ꓐꓴ ꓠꓲ ꓚꓰꓼ ꓓꓳ ꓡ ꓟ ꓠꓬ 2600 ꓖꓶ ꓟꓽ ꓞꓲ꓾ ꓬꓲ ꓔꓴ ꓖꓶ ꓟꓽ ꓞꓲ꓾ ꓬꓲ ꓪꓽ ꓠꓲꓹ ꓜꓽ ꓜꓽ ꓧꓹ ꓩꓴ ꓡ ꓟ ꓠꓬ ꓮꓸ ꓓꓲꓽ ꓧꓹ ꓥ꓿ ꓧꓹ ꓔ ꓟ ꓗꓪ ꓐꓰ ꓢꓯꓼ ꓟꓬ ꓝꓸ ꓟꓶ ꓡꓳ ꓟꓽ ꓐꓯ꓿ ꓪꓴ-ꓢ ꓙꓵꓽ ꓗ ꓞꓲ ꓘꓶꓽ ꓓꓰꓽ ꓥ꓿ ꓞꓲ ꓘꓶꓽ ꓟ ꓛꓳ ꓖꓳ ꓕꓯ ꓠꓬ ꓠꓴ ꓠꓬ ꓢꓯꓸ ꓔꓬ ꓟꓶˍ ꓥꓳ ꓐꓰ ꓙꓵꓽ ꓗ ꓒ ꓔꓯ ꓬꓰ-ꓢꓴ ꓡꓰ ꓕꓱ ꓡꓱ ꓐꓯ ꓖꓶˍ ꓐꓷ꓿ ꓪꓴ-ꓢ ꓙꓵꓽ ꓗ ꓞꓲ ꓗꓷ ꓟ ꓠꓽ ꓮꓸ ꓫꓵ ꓥ꓾ ꓠꓴ ꓠꓬ ꓮꓸ ꓫꓵ ꓢꓲ ꓡꓲ ꓙꓳ ꓟꓽ ꓓ ꓕꓲ ꓘꓶꓽ ꓟ ꓥ꓿ ꓠꓴ ꓠꓬ ꓠꓲꓽ ꓐꓬꓱꓽ ꓢꓲ ꓐꓬꓱꓽ ꓮꓸ ꓫꓵ ꓐꓬꓱꓽˍ ꓟꓲ ꓢꓲ ꓐꓬꓱꓽ ꓜꓰꓻ ꓟꓽ ꓓ ꓠꓬꓲꓽ ꓘꓶꓽ ꓕꓲ ꓟ ꓥ꓿ ꓢ ꓘꓶꓽ ꓠꓬ ꓪꓴ-ꓢ ꓟꓬꓱ ꓔꓯ ꓮꓽ ꓔꓳ ꓕꓽ ꓐꓯ ꓛꓳ꓿ ꓳꓹ ꓟ ꓠꓬ ꓢ ꓘꓶꓽ ꓥ꓾ ꓙꓵꓽ ꓗ ꓟ ꓢ ꓢ ꓛꓳ ꓠꓹ ꓪꓽ ꓫꓵꓽ ꓥ꓿ ꓡꓲ ꓘꓶꓽ ꓕꓲ ꓘꓶꓽ ꓠꓬ ꓪꓴ-ꓢ ꓟꓬꓱ ꓔꓯ ꓮꓽ ꓔꓳ ꓞꓷꓹ ꓟꓽ ꓓ꓿ ꓥ ꓠꓬ ꓠꓽ ꓦꓬꓼ ꓠꓬꓲ ꓗꓪ ꓠꓽ ꓠ ꓗꓹ ꓡꓳ꓿ ꓡꓲ ꓘꓶꓽ ꓟ ꓠꓬ ꓪꓴ-ꓢ ꓔꓯ ꓟꓳꓸ ꓖꓰ ꓠꓬꓽ ꓓꓴ ꓟ ꓥ ꓪ꓿ ꓕꓱ ꓟ ꓟꓽ ꓢ ꓡ ꓮꓸ ꓓꓲꓽ ꓢ ꓡꓲꓽˍ ꓡ ꓟꓽ ꓡꓲꓽ꓿ ꓢꓲ ꓐꓬꓱꓽ ꓫꓬꓹ ꓟꓽ ꓓ꓾ ꓠꓲꓽ ꓐꓬꓱꓽ ꓑꓵꓹ ꓟꓽ ꓓ꓾ ꓪꓴ-ꓢ ꓟꓲ ꓮꓽ ꓔꓳ ꓞꓷꓹ ꓟꓽ ꓓ꓾ ꓠꓽ ꓦꓬꓼ ꓠꓬꓲ ꓗꓪ ꓬꓲ ꓜꓲ ꓠꓽ ꓠ ꓗꓹ ꓡꓳ꓿ ꓟꓯꓻ ꓢ ꓪꓴꓸ ꓫꓬꓼ ꓕꓲ ꓥꓳ ꓡꓲꓹ ꓫꓵꓽ ꓟ ꓥ꓿ ꓒ-ꓡꓲ-ꓢꓲ ꓙꓵꓽ ꓗ ꓒ ꓐꓴ ꓠꓲꓹ ꓢꓲ ꓡꓲꓽˍ ꓟ ꓶꓻ ꓓꓰꓽ ꓚꓰꓹ ꓪꓴ ꓡ ꓢꓲ ꓕꓲ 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 ꓡꓰ ꓠꓬꓲꓸ ꓢꓰꓼ ꓡ ꓪ ꓠꓲ ꓬꓰ-ꓢꓴ ꓡꓰ ꓙꓵꓽ ꓗ ꓒ-ꓡꓲ-ꓢꓲ ꓐꓴ ꓙꓵꓽ ꓗ ꓒ ꓐꓴ ꓠꓴ ꓪꓽ ꓠꓽ ꓫꓸ ꓙꓵˍ ꓥꓳ ꓐꓯˍ ꓟ ꓡꓲꓽ ꓡꓲꓽˍ ꓡꓰ ꓬꓰˍ ꓟ ꓑꓶꓸ ꓓꓴ ꓐꓯ ꓫꓵꓽ ꓥ ꓪ꓿ ꓞꓳ ꓤ ꓔꓯ ꓟꓳꓸ ꓕꓲ ꓒꓳꓹ ꓟ ꓗꓪ ꓐꓯ ꓡ ꓕꓯ ꓮꓽ ꓐꓽ ꓟ ꓔꓯ ꓒꓵꓽ ꓕꓱ ꓡꓱ ꓐꓯ ꓡꓳ ꓟ꓾ ꓐꓹ ꓐ ꓟꓹ ꓟ ꓔꓯ ꓒꓵꓽ ꓡ ꓞꓳ ꓕꓽ ꓢꓰꓼ꓾ ꓞꓳ ꓤ ꓖꓴ ꓤ ꓟꓶ ꓔꓯ ꓕꓽ ꓛꓬ꓾ ꓞꓳ ꓘꓴꓽ ꓕꓽ ꓬꓰ꓾ ꓟꓽ ꓔꓱꓹˍ ꓟ ꓢꓷꓸ ꓙ ꓟꓳ ꓙ ꓢꓴ ꓕꓽ ꓬꓰ꓾ ꓦꓯꓸ ꓠꓲꓹ ꓕꓽ ꓙꓵꓽ ꓡꓳ ꓡꓳˍ ꓓꓰꓽ ꓥꓳ꓿ ꓪꓴ-ꓢ ꓙꓵꓽ ꓗ ꓠꓴ ꓕꓱ ꓟꓬ ꓟ ꓔꓯ ꓛꓳ ꓔꓬ ꓠꓬ ꓢꓯꓸ ꓔꓬ ꓟꓶˍ ꓥꓳ ꓐꓰ ꓙꓵꓽ ꓗ ꓒ ꓔꓯ ꓐꓯ ꓖꓶ꓿ ꓳꓸ ꓟ ꓠꓬ ꓗꓪ ꓙꓳˍ ꓢꓲꓽ ꓫꓬ ꓕꓳ ꓶ ꓗꓪ ꓙꓳˍ꓿ ꓢꓲꓽ ꓫꓬ ꓕꓳ ꓶ ꓗꓪ ꓐꓳ ꓔ ꓟ ꓐꓯ ꓘꓶꓽ ꓕꓱ ꓟ ꓕꓱ ꓟꓬ ꓘꓶꓽ ꓟ ꓠꓴ ꓠꓯꓸꓼ ꓗꓪ ꓙꓳˍ ꓠꓬ ꓢꓯꓸ ꓟꓬ ꓠꓴ ꓠꓯꓸꓼ ꓗꓪ ꓓꓯꓹ ꓡꓳ ꓐꓰ ꓐꓯ ꓠꓲꓹ ꓫꓵˍ ꓟ ꓥ ꓪ꓿ ꓢ ꓟ ꓕꓲ ꓟ ꓕꓶꓻ ꓞꓹ ꓟ ꓢꓯꓼ ꓟꓬ ꓐꓯ ꓘꓶ꓿ ꓟ-ꓕꓲ 5 ꓕꓱ 17 18 ꓝꓲꓸ ꓗꓪ ꓐꓯ ꓕꓯ ꓟꓴꓽ ꓗꓪ ꓟꓽ ꓙꓳ ꓗꓷ ꓡꓰˍ ꓟꓲ꓾ ꓟꓲ ꓠꓯ ꓟꓽ ꓙꓳ ꓗꓷ ꓡꓰˍ ꓟꓲ꓾ ꓪꓴ-ꓢ ꓐꓯ ꓘꓶ ꓠꓬ ꓕꓲ ꓔꓳꓹ ꓕꓲ ꓖꓳ ꓟꓬ ꓔꓲꓸ ꓟꓬ ꓠꓸ ꓕꓲ ꓟ ꓡꓰ ꓠꓲ ꓬꓲ ꓒꓲꓼ ꓟꓽ ꓗꓷ ꓡꓰ꓿ ꓮ ꓡ ꓩꓴ ꓠꓬ ꓬꓲ ꓚꓽ ꓡ ꓗꓷ ꓡꓰ ꓗꓴꓸ ꓥ꓿ ꓪꓴ-ꓢ ꓐꓯ ꓘꓶ ꓠꓬ ꓖꓳꓽ ꓡꓰˍ ꓟ ꓟꓽ ꓙꓳ꓿ ꓕꓲ ꓢꓶꓽ ꓡꓰ ꓕꓲ ꓢꓶꓽ ꓟꓴꓽ ꓗꓪ ꓓꓵ ꓟ ꓕꓽ ꓢꓲ ꓐꓬ ꓡꓰ ꓠꓴ ꓢꓷꓸ꓿ ꓮꓸ ꓓꓯꓼ ꓬꓲ ꓪꓽ ꓚꓰꓼ ꓕꓲ ꓠꓬꓲ ꓗꓪ ꓐꓰ ꓠꓬꓲꓸ ꓟꓲ ꓟꓳꓼ ꓡꓳ 12 ꓙꓵꓹ ꓢ ꓗꓪ 12 ꓙꓵꓹ ꓟꓲꓽ ꓟꓲ ꓕꓱ ꓡꓱ ꓚꓳ ꓔꓬ ꓟ ꓒꓲꓽ ꓡꓰ ꓟꓽ ꓒꓲꓽ꓾ ꓟꓬꓱꓺ ꓡꓰ ꓟꓽ ꓟꓬꓱ꓾ ꓬꓲ ꓖꓳ ꓡꓱ ꓕꓲ ꓓꓶꓽ ꓕꓱ ꓡꓱ ꓪꓴ-ꓢ ꓠꓲ ꓜꓯꓻ ꓔ ꓟ 6000 ꓘꓳꓼ ꓟꓽ ꓞꓲ ꓙꓳ ꓡꓯ꓿ ꓕꓱ ꓡꓱ ꓗꓹ ꓟ ꓥ꓿ ꓕꓱ ꓡꓱ ꓔ ꓥ ꓟꓲ ꓕꓲ ꓧꓶꓸ ꓕꓲ ꓡꓰ ꓢꓯꓸ ꓗꓽ ꓕꓲ ꓟ ꓥ ꓟꓲ ꓮꓽ ꓔꓳ ꓟꓽ ꓙꓲ ꓖꓰ꓿ ꓪꓴ-ꓢ ꓕꓱ ꓡꓱ ꓬꓲꓼ ꓔ ꓕꓱ ꓟ ꓧꓶꓽ ꓡꓰ ꓥ ꓟꓲ 2 ꓒꓲ-ꓕꓱ ꓕꓳ ꓶ 3 ꓕꓱ 13 ꓝꓲꓸ ꓗꓪ ꓐꓯ ꓕꓽ ꓟꓴꓽ ꓗꓪ ꓠꓬ ꓔꓽ ꓑꓳꓽ ꓡꓰˍ ꓟ ꓡꓰ ꓐꓰ ꓡꓲ ꓡꓰˍ ꓥ ꓟꓲ ꓟꓴꓽ ꓗꓪ ꓟꓽ ꓙꓳ ꓗꓷ ꓡꓰˍ ꓥ ꓟꓲ ꓐꓯꓳ꓿ ꓟꓴꓽ ꓗꓪ ꓟꓲ ꓠꓯ ꓕꓱ ꓟ ꓠꓬ ꓐꓬ ꓡꓰ ꓓꓴ ꓥ꓿ ꓣꓳ ꓠꓬ ꓐꓬ ꓡꓰ ꓟꓽ ꓓ ꓟ ꓕꓲ ꓞꓲꓼ ꓕꓲ ꓑ ꓡ ꓠꓹ ꓟ ꓪꓴ-ꓢ ꓬꓲ ꓡꓳ ꓒꓱ ꓫꓵꓼ ꓔꓯ ꓡꓳꓸ ꓠꓬꓹ ꓔꓬ ꓕꓱ ꓡꓱ ꓗꓷ ꓡꓰ ꓗꓪ ꓛꓲ ꓥ ꓟꓲ ꓪꓴ-ꓢ ꓐꓯ ꓘꓶ ꓠꓬ ꓟꓬ ꓔꓲꓸ ꓟꓯ ꓠꓸˍ ꓟꓲ ꓟꓽ ꓐꓲ ꓡ ꓟꓽ ꓗꓷ ꓡꓰ ꓐꓰ ꓐꓳ ꓔ ꓡꓳ꓿ ꓖꓳ ꓠꓬꓲ ꓪꓴ-ꓢ ꓐꓯ ꓘꓶ ꓕꓱ ꓠꓬ ꓕꓶˍ ꓟ ꓠꓲꓹ ꓠꓬ ꓪꓽ ꓠꓬꓲˍ ꓟ ꓟꓴꓽ ꓗꓪ ꓟꓽ ꓙꓳ ꓟꓲ ꓠꓯ ꓟꓽ ꓙꓳ ꓗꓷ ꓡꓰ ꓡꓰ ꓠꓲ ꓜꓰꓻ ꓞꓹ ꓟ ꓕꓶꓻ ꓞꓹ ꓟ ꓪꓴ-ꓢ ꓐꓯ ꓘꓶ ꓟꓳꓸ ꓖꓶ ꓓꓴ 10 ꓕꓱ 10 ꓝꓲꓸ ꓗꓪ ꓑꓽ ꓟꓴ ꓬꓲ ꓗꓳ ꓡꓳ ꓗꓪ ꓬꓰ-ꓢꓴ ꓠꓲꓹ ꓠꓵˍ ꓟ ꓬꓳ-ꓦ ꓔꓯ ꓜꓽ ꓐꓯ ꓪ꓿ ꓜꓽ ꓐꓯ ꓕꓯ ꓠꓬ ꓪꓴ-ꓢ ꓐꓯ ꓘꓶ ꓟ ꓜꓽ ꓐꓯ ꓫꓵꓽ ꓥꓳ꓿ ꓕꓳ ꓶ ꓡꓲ ꓟ ꓜꓽ ꓐꓯ ꓕꓯ ꓠꓬ ꓕꓳ ꓶ ꓡꓲ ꓟ ꓜꓽ ꓬꓲ ꓓꓯꓽ ꓢꓲ ꓗꓪ ꓠꓬ ꓐꓬꓽ ꓡꓰ ꓐꓰ ꓛꓵˍ ꓡꓳ꓿ ꓬꓲ ꓘꓴꓽ ꓠꓯꓸꓼ ꓗꓪ ꓠꓬ ꓫꓵꓹ ꓫꓵˍ ꓡꓰ ꓐꓰ ꓘꓳˍ ꓡꓳ ꓐꓯˍ꓿ ꓛꓵˍ ꓟ ꓠꓬ ꓮꓸ ꓫꓵ ꓥ ꓡ꓿ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟꓴ ꓮꓽ ꓟ ꓥ ꓟꓲ ꓬꓲ ꓔꓯ ꓙꓵꓻ ꓠꓬ ꓟꓽ ꓟꓶ ꓡꓰ꓿ ꓬꓲ-ꓩꓴ-ꓢꓳ 2 ꓕꓱ 8 ꓝꓲꓸ 9 ꓝꓲꓸ ꓗꓪ ꓢꓯꓼ ꓟꓬ ꓝꓸ ꓟꓶˍ ꓟ ꓠꓬ ꓠꓴ ꓙꓵꓻ ꓠꓬꓲ ꓟꓽ ꓥ꓿ ꓪꓴ-ꓢ ꓬꓲ ꓣꓱꓽ ꓛꓰ ꓗꓪ ꓐꓰ ꓠꓴ ꓔꓯ ꓖꓶ ꓩꓴ ꓡ ꓟ ꓬꓲ ꓒꓵꓽ ꓟꓽ ꓐꓯ ꓐꓯ ꓖꓶ ꓩꓴ ꓡ ꓟ ꓢꓯꓼ ꓟꓬ ꓣꓱꓽ ꓛꓰ ꓥ ꓡꓳ꓿ ꓳꓸ ꓟ ꓠꓬ ꓮꓸ ꓓꓲꓽ ꓛꓵ ꓮꓸ ꓓꓲꓽ ꓛꓵˍ ꓟ ꓠ ꓠꓹ ꓟꓲꓽˍ ꓟ ꓙꓲˍ ꓟ ꓐꓯ ꓘꓶ ꓥ ꓡꓳ꓿ ꓖꓳ ꓡꓱ ꓥ ꓟꓲ ꓕꓳ ꓶ ꓡꓲ ꓟ ꓜꓽ ꓗꓷ ꓕꓽ ꓙꓳ ꓬꓲ ꓘꓴꓽ ꓠꓯꓸꓼ ꓗꓪ ꓦꓲ ꓟ ꓗꓪ ꓛꓲ ꓠꓬ ꓫꓵꓹ ꓫꓵˍ ꓡꓰ ꓐꓰ ꓘꓪꓽˍ ꓡꓳ꓿ ꓘꓪꓽˍ ꓡꓳ꓿ ꓘꓪꓽˍ ꓡ ꓟ ꓠꓬ ꓮꓸ ꓫꓵ ꓘꓪꓽˍ ꓡ꓿ ꓐꓯ ꓘꓶꓽ ꓔꓯ ꓒꓵꓽ ꓛꓳ ꓠ ꓕ ꓬꓰ-ꓢꓴ ꓙ ꓖꓴ ꓠꓬ ꓣꓳˍ ꓟꓲ ꓣꓳ꓾ ꓗꓹ ꓘꓶꓽ ꓡꓰ ꓣꓳ꓾ ꓙ ꓖꓴ ꓡꓰ ꓣꓳ꓿ ꓟ-ꓘꓳ 8 ꓕꓱ 34 ꓝꓲꓸ ꓗꓪ ꓡꓯꓼ ꓐꓳ ꓔꓶꓸ ꓓꓴ ꓑꓱꓸ ꓡꓯꓹ ꓐꓯꓳ꓿ ꓪꓴꓽˍ ꓟ ꓗꓪ ꓡꓯꓼ ꓐꓳ ꓔꓶꓸ ꓓꓴ ꓑꓱꓸ ꓢꓲ ꓡꓯꓼ ꓐꓯˍ ꓟꓯꓼ ꓡꓰ ꓔꓯ ꓜꓲꓽ ꓓ ꓢꓲ ꓥ꓿ ꓙ ꓖꓴ ꓕꓲ ꓠꓶˍ ꓟ ꓗꓪ ꓡꓯꓼ ꓐꓳ ꓔꓶꓸ ꓓꓴ ꓗꓸ ꓡꓯꓼ ꓗꓸ ꓡꓯꓼ ꓑꓱꓸ ꓢꓲ ꓡꓯꓼ ꓐꓯˍ ꓟ ꓠꓽ ꓟꓽ ꓘꓪꓽˍ ꓡ꓿ ꓫꓸ ꓟꓽ ꓫꓸ ꓔ ꓡ꓿ ꓫꓸ ꓓꓴ ꓥꓳ꓿ ꓪꓴꓽ ꓧꓶꓹ ꓓꓴ ꓥꓳ꓿ ꓕꓱ ꓡꓱ ꓔ ꓟ ꓑꓶꓸ ꓓꓴ ꓪꓴ-ꓢ ꓐꓯ ꓘꓶ ꓠꓬ ꓠꓴ ꓠꓯꓸꓼ ꓗꓪ ꓜꓽ ꓓꓵꓽ ꓡꓰ ꓕꓯ ꓛꓵꓽˍ ꓟ ꓡꓰ ꓜꓽ ꓠ ꓡꓳ꓾ ꓘꓪꓽˍ ꓟ ꓡꓰ ꓜꓽ ꓠ ꓡꓳ꓾ ꓠꓬꓲꓽ ꓟ ꓜꓽ ꓠ ꓡꓳ꓿ ꓣꓱꓽ ꓛꓰ ꓗꓪ ꓐꓰ ꓢꓯꓼ ꓟꓬ ꓝꓸ ꓟꓶˍ ꓟ ꓐꓰ ꓬꓰ ꓓꓳ ꓡ ꓟ ꓟꓲꓽ ꓠꓬ ꓮꓸ ꓙꓳ ꓜꓰꓼˍ ꓡꓰ ꓐꓰ ꓙꓵꓻ ꓠꓲꓹ ꓟ ꓐꓰ ꓬꓰ ꓓꓳ ꓡ ꓟ ꓡꓯꓼ ꓕꓲ ꓟ ꓕꓱ ꓡꓱ ꓝꓸ ꓔ ꓕꓽ ꓢꓲˍ ꓡꓰ ꓪꓴ-ꓢ ꓜꓽ ꓠꓱ ꓪꓴ-ꓢ ꓐꓯ ꓘꓶ ꓜꓽ ꓓꓵꓽ ꓡꓰˍ ꓟ ꓕꓱ ꓟ ꓥ ꓪ ꓐꓰ ꓢꓯꓼ ꓖꓶ ꓠꓲꓹ ꓫꓵˍ ꓡꓳ꓿ ꓖꓳ ꓡꓱ ꓥ ꓟ ꓑꓶꓸ ꓓꓴ ꓪꓴ-ꓢ ꓬꓲ ꓐꓯ ꓘꓶ ꓗꓪ ꓠꓬ ꓢꓯꓼ ꓟꓬ ꓓꓯꓹ ꓡꓳ꓿ ꓢꓯꓼ ꓟꓬ ꓠꓬ ꓪꓴ-ꓢ ꓐꓯ ꓘꓶ ꓐꓯˍ ꓟ ꓡꓰ ꓐꓰ ꓠꓴ ꓥ ꓣꓳꓽ ꓙꓵꓽ ꓢꓴ ꓪꓴ-ꓢ ꓐꓯ ꓘꓶ ꓕꓯꓽ ꓢꓲ ꓗꓪ ꓛꓳ ꓫꓱꓽ ꓔꓬ ꓠꓬ ꓢꓯꓼ ꓟꓬ ꓥꓳ꓿ ꓡꓰ ꓘꓶ ꓕꓲ ꓘꓶ ꓐꓹ ꓐ ꓠꓲꓹ ꓡꓶꓽ ꓒꓵꓽ ꓛꓳ ꓢꓴ ꓮ ꓡꓲ ꓪꓴ-ꓢ ꓗꓴꓷꓼ ꓗꓪ ꓓꓱꓼ ꓡ ꓥꓳ ꓐꓰ ꓟ-ꓕꓲ 7 ꓕꓱ 21 ꓝꓲꓸ ꓗꓪ ꓐꓳ ꓔ꓿ ꓐꓹ ꓐ ꓠꓲꓹ ꓡꓶꓽ ꓠꓽ ꓮꓸ ꓫꓵ ꓥ ꓡ꓿ ꓮꓽ ꓠꓱ ꓗꓪ ꓟ ꓓꓻ ꓒ ꓢꓷꓸ ꓠꓲꓹ ꓙꓳ ꓒ ꓙꓽ ꓗꓴꓸ ꓠꓲꓹ ꓙꓳ ꓒ ꓠꓬ ꓢꓳ-ꓡꓳ-ꓟꓴ ꓥ ꓡꓳ꓿ ꓢꓳ-ꓡꓳ-ꓟꓴ ꓔꓯ ꓢ ꓓꓻ ꓫꓵꓽ ꓠꓯ ꓟꓽ ꓙꓳ ꓪ꓿ ꓮ ꓡꓲꓳ ꓐꓯ ꓠꓬ ꓪꓴ-ꓢ ꓡꓰ ꓬꓲ ꓤ ꓖꓴ ꓡꓯꓸ ꓔ ꓕꓽ ꓡꓰ ꓙꓽ ꓗꓴꓸ ꓠꓲꓹ ꓢꓷꓸ ꓠꓲꓹ ꓓꓰꓽˍ ꓟ ꓑꓶꓸ ꓓꓴ ꓪꓴ-ꓢ ꓡꓰ ꓬꓲ ꓔꓯ ꓙꓽ ꓗꓴꓸ ꓠꓲꓹ ꓖꓶˍ꓿ ꓐꓳꓼ ꓡꓳ ꓚꓬ ꓑꓴ ꓬꓲ ꓪꓴꓽˍ ꓠꓬ ꓕꓳ ꓙꓳˍ ꓟ ꓮꓽ ꓙꓵ ꓬꓲ ꓟꓲꓹ ꓖꓴ ꓡꓰˍ ꓟ ꓢꓳ-ꓡꓳ-ꓟꓴ ꓥ ꓡꓳ꓿ ꓕꓲ ꓠꓬ ꓓꓻ ꓢꓴ ꓟ ꓠꓲ ꓟꓲꓹ ꓟꓲꓹ ꓟꓽ ꓘꓴ ꓡ ꓕꓽ ꓡꓰ ꓐꓯˍ꓿ ꓟꓸ ꓟꓲ ꓚ ꓒ 12 ꓕꓱ 13 ꓝꓲꓸ ꓗꓪ ꓕꓱ ꓡꓱ ꓐꓯˍ꓿ ꓟꓲ ꓠꓯ ꓞꓳ ꓤ ꓪꓽ ꓤ ꓐꓴ ꓐꓱ ꓶ ꓠꓬ ꓡꓳꓹ ꓬꓰˍ ꓟ ꓕꓲ ꓘꓶꓽ ꓠꓬ ꓬꓲ ꓟꓶꓽ ꓢꓰꓼ ꓓꓴ ꓟ ꓠꓽ ꓠꓲ ꓪꓴ-ꓢ ꓔꓯ ꓙꓳ ꓒꓵꓽ ꓬꓲ ꓕꓴ ꓪꓽ ꓔꓯ ꓒꓵꓽ ꓛꓳ ꓕꓯ ꓡꓯꓼ ꓥꓳ ꓕꓱ ꓟ ꓓꓯꓽ ꓢ ꓫꓵꓸ ꓟꓽ ꓙꓳ꓿ ꓮꓽ ꓙꓵ ꓡꓰ ꓖꓳꓽ ꓓꓰꓽ ꓥ ꓐꓷ꓿ ꓦ ꓟꓬ ꓠꓬ ꓙꓳˍ ꓥ ꓟꓲ ꓬꓲ ꓖꓳ ꓣꓳ ꓫꓵꓻ ꓗꓸ ꓠꓯꓸ ꓕꓲ ꓟꓽ ꓬꓲ ꓟꓽ ꓖꓼ ꓡ꓿ ꓟꓴ ꓓꓳꓻ ꓠꓬ ꓗꓸ ꓙꓳˍ ꓥ ꓟꓲ ꓬꓲ ꓖꓳ꓾ ꓒꓵꓽ ꓶˍ ꓠꓬ ꓙꓳˍ ꓥ ꓟꓲ ꓬꓲ ꓖꓳ꓾ ꓡꓱꓼ ꓜꓴ ꓘꓴꓽ ꓗꓪ ꓠꓬ ꓮꓸ ꓫꓵꓹ ꓟꓽ ꓪ ꓟꓽ ꓓꓵꓽ ꓡꓳ ꓟ ꓗꓸ ꓠꓯꓸ ꓢꓲ ꓛꓬ ꓦꓲ ꓟ ꓓꓰꓽ ꓥꓳ꓿ ꓬꓲ ꓖꓳꓽ ꓡꓰ ꓥ ꓐꓷ ꓟꓲꓽ ꓦꓲ ꓔꓯ ꓖꓼ ꓔꓬ ꓟ ꓓꓰꓽ ꓥ ꓐꓷ ꓖꓳ ꓡꓱ ꓠꓬꓲ ꓣꓳ ꓚꓲˍ ꓟ ꓒꓵꓽ ꓓꓰ ꓡꓰˍ ꓟ ꓠꓬ ꓪꓴ-ꓢ ꓔꓯ ꓙꓳ ꓒꓵꓽ꓾ ꓙꓳ ꓒꓵꓽ ꓐꓯˍ ꓠꓬ ꓪꓴ-ꓢ ꓔꓯ ꓠꓲꓹ ꓟ ꓕꓽ ꓫꓸ ꓡꓰ ꓝꓲ꓾ ꓪꓴ-ꓢ ꓟꓽ ꓗꓹ ꓛꓲ ꓫꓵꓽ ꓕꓽ ꓬꓰ ꓐꓯˍ ꓟ ꓬꓲ ꓟꓸ ꓟꓲꓽ ꓥꓳ ꓡꓰ꓿ ꓪꓴꓸ ꓡꓰ ꓬꓰ ꓠꓬꓹ ꓕꓽ ꓠꓽ ꓠꓲ ꓬꓲ ꓕꓳ ꓪꓽ ꓔꓯ ꓒꓵꓽ ꓛꓳ ꓐꓯ ꓕꓯ ꓥ ꓜꓳꓽ꓾ ꓠꓴ ꓕꓱ ꓡꓱ ꓬꓰ ꓥ꓾ ꓕꓱ ꓡꓱ ꓬꓰ ꓥ꓾ ꓡ ꓞꓳ ꓕꓱ ꓡꓱ ꓣꓱꓽ ꓥ꓾ ꓕꓱ ꓡꓱ ꓞꓳ ꓙꓳ ꓥ꓾ ꓕꓱ ꓟ ꓕꓽ ꓬꓰ ꓥ꓾ ꓕꓱ ꓟ ꓬꓰ ꓥ ꓐꓯˍ ꓟ ꓪꓴ-ꓢ ꓕꓳ ꓶ ꓗꓪ ꓟꓸ ꓔ ꓟ ꓐꓯ ꓘꓶꓽ ꓔꓯ ꓠꓴ ꓟꓲ ꓜꓲꓻ ꓠ ꓠꓽ ꓢꓲ ꓒꓵꓽ ꓛꓳˍ ꓠꓬ ꓢꓯꓼ ꓟꓬ꓾ ꓢꓯꓼ ꓟꓬ ꓠꓬ ꓖꓳ ꓡꓱ ꓬꓰˍ ꓟ ꓗꓪ ꓐꓰ ꓢꓯꓼ ꓟꓬ ꓝꓸ ꓟꓶˍ ꓡꓳ ꓐꓰ ꓐꓯ ꓠꓲꓹ ꓫꓵˍ ꓡꓳ꓿ ꓟꓴꓽ ꓖꓪ 1 ꓕꓱ 20 ꓠꓯꓸꓼ ꓗꓪ ꓬꓲꓻ ꓧꓳꓽ ꓧꓪ ꓙꓵꓽ ꓗ ꓔꓯ ꓟꓳꓼ ꓡꓳ ꓢ ꓘꓪ ꓓꓵꓽ ꓙꓽ ꓖꓪꓽ ꓠꓬꓲ ꓔꓬ ꓢꓴ ꓠꓬ ꓬꓲꓻ ꓙꓬ ꓡꓳ ꓘꓶꓽ ꓗꓪ ꓔꓶ ꓔ ꓟ ꓢꓲꓹ ꓜꓲˍ ꓡꓰ ꓐꓰ ꓬꓲ ꓒꓬꓽ ꓠꓲꓹ ꓛꓵꓽ ꓛꓵꓽ ꓗꓹ ꓥ ꓐꓯꓳ꓿ ꓟꓳꓼ ꓡꓳ ꓢ ꓗꓪ ꓜꓻ ꓒ ꓡ ꓖꓶ ꓡꓰ ꓖꓶ ꓖꓶ ꓔꓬ ꓢꓴ ꓐꓯˍ ꓟ ꓬꓲ ꓟꓸ ꓟꓲꓽ ꓥ ꓡꓳ꓿ ꓔꓯ ꓥꓳꓽ ꓐꓯ ꓥꓳ ꓐꓯ ꓠꓬ ꓬꓲꓻ ꓐꓬꓱ ꓗꓪ ꓮꓸ ꓙꓬ ꓘꓶꓽ ꓗꓪ ꓥꓪꓸ ꓢꓯꓸ ꓔꓬ ꓐ ꓡ ꓟ ꓡꓰ ꓐꓰ ꓪꓴ-ꓢ ꓬꓲ ꓐꓯ ꓘꓶꓽ ꓠꓯꓸꓼ ꓗꓪ ꓕꓱ ꓡꓱ ꓥꓪꓸ ꓟ ꓠꓬ ꓥꓪꓸ ꓟ ꓠꓬ ꓬꓲ ꓐꓽ ꓬꓲ ꓙꓵꓻ ꓗꓪ ꓠꓬ ꓮꓸ ꓙꓬ ꓡꓰ ꓒꓵꓹ ꓓꓳˍ ꓟ ꓡꓰ ꓐꓰ ꓞꓳ ꓤ ꓪꓽ ꓤ ꓢꓯꓼ ꓟꓬ ꓝꓸ ꓟꓶ ꓢꓴ ꓠꓯꓸꓼ ꓗꓪ ꓠꓬ ꓪꓴ-ꓢ ꓐꓯ ꓘꓶꓽ ꓟ ꓠꓬ ꓕꓱ ꓡꓱ ꓚꓳ ꓡꓳ ꓡꓳ ꓑꓳ ꓔ ꓠ ꓗꓹ꓾ ꓕꓱ ꓡꓱ ꓑꓲꓸ ꓞꓹ ꓕꓱ ꓞꓹ ꓠ ꓗꓹ꓿ ꓖꓳ ꓕꓯ ꓢꓲˍ ꓡꓰ ꓟꓳꓼ ꓡꓳ ꓢ ꓘꓪ ꓓꓵꓽ ꓙ ꓖꓪꓽ ꓠꓬꓲ ꓔꓬ ꓢꓴ ꓠꓬ ꓬꓲꓻ ꓙꓬ ꓡꓳ ꓘꓶꓽ ꓗꓪ ꓔꓶ ꓔ ꓟ ꓢꓲꓹ ꓜꓲˍ ꓡꓰ ꓐꓰ ꓢꓯꓸ ꓞꓹ ꓟ ꓬꓲ ꓢꓶꓽ ꓓꓱꓻˍ ꓟ ꓢꓲꓹ ꓜꓲ ꓒꓬꓱꓼ ꓡ ꓟ ꓡꓰ ꓐꓰ ꓦ ꓗꓪ ꓪꓴꓽ ꓡ ꓟꓴ ꓡ ꓥ ꓐꓰ ꓣꓳ ꓔꓯ ꓕꓱ ꓡꓱ ꓐꓯ ꓖꓶ ꓡ ꓡꓳ꓿ ꓬꓲꓼ ꓤ ꓠꓬꓲ ꓤ ꓐꓴ ꓥꓪ ꓠꓬ ꓬꓲꓻ ꓙꓬ ꓘꓶꓽ ꓗꓪ ꓐꓰ ꓑ ꓓꓳ ꓡ ꓠꓬ ꓫꓵꓻꓳ꓿ ꓠꓬꓲꓸ ꓟꓲ ꓪꓴ-ꓢ ꓤ ꓠꓱ ꓐꓴ ꓥ ꓟꓲ ꓪꓴ-ꓢ ꓐꓯ ꓘꓶꓽ ꓣꓳ ꓠꓲꓹ ꓟ ꓠꓯꓸꓼ ꓗꓪ ꓟꓽ ꓓꓯꓹ ꓠꓬ ꓢꓯꓼ ꓟꓬ ꓝꓸ ꓟꓶ ꓟꓽ ꓓ ꓫꓵꓻ ꓓꓴˍ ꓡꓰ ꓥꓳ꓿ ꓥꓳ ꓡꓳꓸ ꓓꓴ ꓟꓽ ꓙꓳ ꓐꓯ ꓠꓴ ꓟ ꓔꓯ ꓢꓲ ꓖꓳ ꓡꓱ ꓥ ꓪ꓿ ꓬꓳ-ꓦ 6 ꓕꓱ 51 54 ꓝꓲꓸ ꓗꓪ ꓡꓳꓸ ꓠꓬ ꓕꓯ ꓡ ꓞꓳ ꓮꓸ ꓐꓲ ꓬꓲ ꓧꓪꓽ ꓟꓽ ꓜꓽ ꓬꓲ ꓫꓵꓽ ꓟꓽ ꓓꓳꓻ ꓠꓬ ꓕꓲ ꓞꓲꓼ ꓕꓲ ꓑ ꓟ ꓢꓯꓼ ꓟꓬ ꓬꓲ ꓠꓯꓸꓼ ꓗꓪ ꓟꓽ ꓓꓯꓹ ꓐꓰ ꓬꓰ-ꓢꓴ ꓡꓰ ꓟꓸ ꓟꓲ ꓠ ꓠꓹ ꓡ ꓢꓴ ꓔꓯ ꓕꓱ ꓡꓱ ꓐꓯ ꓖꓶˍ ꓕꓯ ꓠ ꓠꓹ ꓟꓽ ꓘꓴꓸ ꓢꓴ ꓠꓬ ꓒꓯꓹ ꓕꓱ ꓟ ꓞꓳ ꓟꓯꓹ ꓥꓳ ꓞꓳ ꓪꓴꓸ ꓥꓳ ꓬꓲ ꓧꓪꓽ ꓬꓲ ꓫꓵꓽ ꓜꓽ ꓮ ꓡꓲ ꓟ ꓜꓽ ꓡ ꓮ ꓡꓲ ꓟ ꓜꓽ ꓠꓶꓸ ꓡ ꓮ ꓡꓲ ꓟ ꓜꓽ ꓐ ꓡ ꓡ ꓕꓲ ꓔꓯ ꓫꓵꓽ ꓧꓪꓽ ꓠꓲꓹ ꓡꓶꓽ ꓗꓪ ꓓꓵꓽ ꓙꓽ ꓗꓷꓳ꓿ ꓖꓳ ꓡꓱ ꓥ ꓟꓲ ꓬꓰ-ꓢꓴ ꓬꓲ ꓐꓯ ꓘꓶꓽ ꓠꓲꓹ ꓟ ꓐꓯˍ ꓟ ꓠꓬ ꓬꓳ-ꓦ 1 ꓕꓱ 1 ꓝꓲꓸ ꓗꓪ ꓬꓲ ꓚꓰꓹ ꓪꓴꓸ ꓗꓪ ꓐꓯ ꓘꓶꓽ ꓙꓳˍ ꓡꓳ꓿ ꓐꓯ ꓘꓶꓽ ꓠꓬ ꓪꓴ-ꓢ ꓐꓰ ꓕꓲ ꓪꓺꓼ ꓔꓬ ꓡꓳ꓿ ꓐꓯ ꓘꓶꓽ ꓠꓬ ꓙꓳˍ ꓟ ꓥ ꓕ ꓑꓳꓸ ꓔꓯ ꓚꓰꓼ ꓢꓴ ꓥꓳ꓿ ꓬꓳ-ꓦ 1 ꓕꓱ 14 ꓝꓲꓸ ꓗꓪ ꓐꓯ ꓘꓶꓽ ꓠꓬ ꓧꓪꓽ ꓖꓳ ꓓꓱ ꓒꓬꓱꓼ ꓡꓳ ꓙꓳ꓿ ꓖꓳ ꓠꓬꓲ ꓬꓰ-ꓢꓴ ꓧꓪꓽ ꓜꓽ ꓬꓰ-ꓢꓴ ꓫꓵꓽ ꓓꓳ ꓐꓯˍ ꓟ ꓠꓬ ꓬꓰ-ꓢꓴ ꓠꓬ ꓪꓴ-ꓢ ꓐꓯ ꓘꓶꓽ ꓥꓳ꓿ ꓪꓴ-ꓢ ꓐꓯ ꓘꓶꓽ ꓕꓱ ꓟ ꓔꓯ ꓠ ꓡꓳꓹ ꓒꓵꓽ ꓛꓳ ꓬꓰ ꓢꓴ ꓬꓰ ꓐꓯˍ ꓟ ꓬꓲ ꓟꓸ ꓟꓲꓽ ꓟ ꓪꓴ-ꓢ ꓕꓳ ꓶ ꓕꓲ ꓗꓪ ꓓꓵꓽ ꓓꓴ ꓟ ꓥ ꓪ꓿ ꓟ-ꓕꓲ 7 ꓕꓱ 24 25 ꓝꓲꓸ ꓗꓪ ꓬꓰ-ꓢꓴ ꓶꓼ ꓘꓶꓽ ꓫꓱꓹ ꓘꓶꓽ ꓟꓸ ꓖꓶˍ ꓟ ꓗꓪ ꓟ-ꓕꓲ 5 ꓕꓱ ꓗꓪ ꓐꓰ 7 ꓕꓱ ꓖꓴ ꓡꓰ ꓗꓪ ꓛꓲ ꓟꓸ ꓩꓴ ꓡ ꓪ꓿ ꓕꓱ ꓡꓱ ꓟꓸ ꓩꓴ ꓡ ꓟ ꓤ ꓟꓶ ꓠꓬꓲ ꓠꓯꓸꓼ ꓗꓪ ꓥꓪ ꓐꓯ ꓘꓶꓽ ꓕꓱ ꓟꓬ ꓟ ꓑ ꓙꓽ ꓢꓲ ꓠꓲ ꓠ ꓠꓹ ꓒꓵꓽ ꓛꓳ ꓢꓴ ꓠꓬ ꓮꓸ ꓛꓲ ꓕꓯꓽ ꓢꓲ ꓗꓪ ꓦꓲ ꓫꓬꓹ ꓢꓴ ꓢꓷꓸ ꓠꓲꓹ ꓙꓳ ꓢꓴˍ ꓡꓰ ꓐꓰ ꓗꓹ ꓡꓳ꓿ ꓥꓪ ꓐꓯ ꓘꓶꓽ ꓑ ꓙꓽ ꓥ ꓟꓲ ꓚꓬ ꓡꓰ ꓟꓽ ꓚ ꓕꓱ ꓡꓱ ꓙꓰ ꓢꓴ ꓟꓽ ꓠ ꓡꓳꓹ ꓟꓽ ꓒꓵꓽ ꓛꓳ ꓢꓴ ꓠꓬ ꓧꓶꓽ ꓛꓲ ꓕꓯꓽ ꓢꓲ ꓗꓪ ꓦꓲ ꓫꓬꓹ ꓟ ꓞꓳ ꓙꓲꓽˍ ꓡꓰ ꓐꓰ ꓗꓹ ꓡꓳ ꓙꓳ꓿ ꓖꓳ ꓡꓱ ꓥ ꓟ ꓑꓶꓸ ꓓꓴ ꓪꓴ-ꓢ ꓐꓯ ꓘꓶꓽ ꓑ ꓙꓽˍ ꓕꓯ ꓣꓳꓽ ꓙꓵꓻ ꓢꓴ ꓠꓬ ꓠꓲꓹ ꓟ ꓡꓶꓸ ꓙꓲꓽ ꓙꓳˍ ꓟ ꓕꓱ ꓡꓱ ꓡꓯꓼ ꓫꓵ ꓡꓶꓸ ꓠꓹ ꓟ ꓟꓯꓸ ꓡꓯꓸ ꓟ ꓔꓯ ꓐꓲ ꓫꓬꓹ ꓖꓶ ꓢꓴ ꓡꓯꓼ ꓒꓯꓹ ꓝꓸ ꓦꓬꓼ ꓠꓬꓲ ꓗꓪ ꓛꓲ ꓡ ꓕꓯ ꓐꓲ ꓫꓬꓹ ꓖꓶ ꓢꓴ ꓬꓲ ꓒꓵꓽ ꓐꓶꓻ ꓢꓲ ꓠꓲ ꓐꓶꓻ ꓬꓲꓻ ꓔꓯ ꓗꓴꓸ ꓢꓴ ꓗꓴꓸ ꓮꓽ ꓘꓶꓹ ꓐꓲ ꓗꓴꓸ ꓔꓳꓸ ꓣꓱꓽ ꓗ ꓕꓶꓻ ꓔꓯ ꓗꓴꓸ ꓢꓴ ꓗꓴꓸ ꓕꓱ ꓡꓱ ꓬꓰ ꓢꓲ ꓠꓲ ꓐꓲ ꓫꓬꓹ ꓔ ꓥ꓿ ꓟꓯꓸ ꓡꓯꓸ ꓒ ꓔꓯ ꓝꓴꓲ ꓠꓹ ꓟ ꓐꓱ ꓐꓲ ꓫꓬꓹ ꓖꓶ ꓓ ꓐꓲ ꓠ ꓡꓰ ꓡꓳꓸ ꓐꓲ ꓠ ꓫꓬꓹ ꓗꓴꓸ ꓖꓳ ꓡꓱ ꓫꓬꓹ ꓔ ꓟ ꓡꓰ ꓐꓰ ꓠꓬꓲꓸ ꓟꓲ ꓘꓴ ꓜꓲ ꓞꓳ ꓔꓯ ꓐꓲ ꓫꓬꓹ ꓖꓶ ꓢꓴ ꓟ ꓠꓽ ꓠꓲ ꓢꓲꓽ ꓫꓬ ꓟ ꓦ ꓐꓰ ꓪꓴ-ꓢ ꓚꓳ ꓑꓸ ꓥ꓿ ꓮ ꓡꓲꓳ ꓐꓯ ꓠꓬ ꓟꓳꓸ ꓖꓶ ꓓꓴ 22 ꓕꓱ 17 ꓝꓲ ꓗꓪ ꓐꓯ ꓕꓯ ꓢꓲꓽ ꓫꓬ ꓟ ꓦ ꓐꓰ ꓟꓯꓸ ꓡꓰ ꓟ ꓡꓰ ꓡꓯꓼ ꓐꓯˍ ꓡꓳ꓿ ꓑ ꓙꓽ ꓢꓴ ꓔꓯ ꓟꓲ ꓡꓯꓼ ꓐꓰ ꓐꓯ ꓞꓲ ꓐꓯˍ꓿ ꓟꓯꓸ ꓡꓰ ꓟ ꓐꓯˍ ꓟ ꓠꓬ ꓪꓴ-ꓢ ꓘꓴ ꓜꓲ ꓞꓳ ꓠꓯꓸꓼ ꓗꓪ ꓔꓬ ꓟ ꓪꓴ-ꓢ ꓬꓲ ꓟꓲꓽ ꓗꓪ ꓧꓳꓽ ꓪꓴꓸ ꓟꓳꓻ ꓢꓴ ꓟꓲꓽ ꓙ ꓟꓲꓽ ꓡꓳꓸ ꓢꓴ ꓠꓲ ꓕꓱ ꓡꓱ ꓬꓰ ꓡꓯ꓾ ꓕꓱ ꓡꓱ ꓬꓰ ꓡꓯ꓾ ꓣꓳ ꓪꓴ-ꓢ ꓤ ꓠꓱ ꓐꓴ ꓕꓱ ꓡꓱ ꓙꓲˍ ꓟ ꓟꓲꓽ ꓗꓪ ꓕꓱ ꓡꓱ ꓢꓯꓼ ꓕꓵꓼ ꓡꓯ꓾ ꓟꓴꓽ ꓖꓪ ꓕꓱ ꓡꓱ ꓖꓪ ꓡꓯ ꓥ ꓠꓬ ꓑꓮꓲ ꓗꓪ ꓕꓱ ꓡꓱ ꓢꓯꓼ ꓕꓵꓼ ꓡꓯ꓾ ꓕꓱ ꓡꓱ ꓡꓵꓹ ꓢꓳ ꓖꓶ ꓢꓴ ꓟ꓾ ꓖꓶ ꓖꓶ ꓢꓴ ꓟ꓾ ꓘꓴ ꓜꓲ ꓞꓳ ꓟꓸ ꓒ ꓐꓴ ꓠꓲ꓾ ꓟꓸ ꓒ ꓐꓴ ꓠꓲ꓾ ꓘꓴ ꓜꓲ ꓞꓳ ꓐꓴ ꓣꓳ ꓠꓬ ꓕꓱ ꓡꓱ ꓬꓰ ꓠ ꓔ ꓟ꓾ ꓕꓱ ꓡꓱ ꓕꓱ ꓢꓯꓼ ꓕꓵꓼ ꓠ ꓔ ꓟ ꓐꓯˍ ꓟ ꓕꓱ ꓡꓱ ꓠꓲꓹ ꓟ ꓠꓯꓸꓼ ꓗꓪ ꓢꓲ ꓡꓱ ꓢꓲ ꓡꓱ ꓐꓯ ꓖꓶ ꓢꓴ ꓟ ꓪꓴ-ꓢ ꓠꓵˍ ꓟ ꓡꓰ ꓐꓰ ꓬꓰ ꓡꓯ꓿ ꓕꓱ ꓟ ꓪꓴ-ꓢ ꓟꓽ ꓠꓲꓹ ꓒꓴˍ꓾ ꓕꓱ ꓟ ꓪꓴ-ꓢ ꓠꓲꓹ ꓒꓴˍ ꓥ꓿ ꓕꓱ ꓡꓱ ꓐꓯ ꓖꓶ ꓢꓴ ꓟ ꓠꓬ ꓐꓲ ꓫꓬꓹ ꓖꓶ ꓢꓴ ꓥ꓾ ꓐꓲ ꓫꓴꓽ ꓖꓶ ꓢꓴ꓿ ꓠꓴ ꓕꓱ ꓡꓱ ꓬꓰ ꓠꓬꓹ ꓟ ꓟꓽ ꓐꓲˍ ꓟ ꓢ ꓠꓯ ꓟ ꓪꓴꓸ ꓕꓲ ꓢꓶꓽ ꓟ ꓢꓰꓼ ꓪꓴꓸ ꓟ ꓟꓽ ꓢꓰꓼ ꓔ ꓑꓳˍ ꓟꓯꓸ ꓡꓯꓸ ꓒ ꓟ ꓗꓹ ꓟꓽ ꓛꓵꓽ ꓠ꓿ ꓪꓴꓸ ꓠꓲ ꓕꓱ ꓟ ꓪꓴꓽ ꓠꓬꓽ ꓜꓲ ꓣꓳ ꓢ ꓠꓯ ꓟ ꓢꓰꓼ ꓩ ꓐꓯ ꓕꓯ ꓢꓰꓼ ꓠ ꓡꓳ꓿ ꓕꓲ ꓫꓵꓽ ꓕꓲ ꓫꓵꓽ ꓗꓪ ꓠꓴ ꓟꓷꓽ ꓠꓷꓹ ꓟ ꓒꓴ ꓟꓵ ꓔ ꓐꓷ ꓥ꓿ ꓟꓯꓸ ꓡꓯꓸ ꓒ ꓟꓽ ꓠꓲꓹ ꓠꓴ ꓡ ꓠ ꓔ ꓮ ꓔꓯ ꓤ ꓢꓲꓽ ꓢ ꓗ ꓡ ꓠ ꓟꓷꓽ ꓠꓷꓹ ꓢꓲꓽ ꓢꓲ ꓟ ꓔꓯ ꓜꓸ ꓕꓱ ꓡꓱ ꓐꓯ ꓕꓯ ꓠꓬ ꓜꓸ ꓠ ꓡꓳ꓿ ꓪꓴꓸ ꓡꓰ ꓜꓸ ꓕꓱ ꓡꓱ ꓬꓰ ꓖꓳ ꓡꓱ ꓬꓰ ꓐꓯ ꓙ ꓢꓴ ꓟ ꓘꓴ ꓜꓲ ꓞꓳ ꓗꓪ ꓔꓬ ꓟ ꓟꓸ ꓒ ꓐꓴ ꓘꓴ ꓜꓲ ꓞꓳ ꓐꓴ ꓔꓯ ꓕꓱ ꓡꓱ ꓬꓰ ꓡꓯ꓾ ꓬꓳ-ꓦ ꓗꓪ ꓕꓱ ꓡꓱ ꓬꓰ ꓡꓯ꓾ ꓕꓱ ꓡꓱ ꓢꓯꓼ ꓕꓵꓼ ꓡꓯ ꓐꓯˍ ꓟ ꓠꓬ ꓪꓴꓸ ꓟ ꓠꓬ ꓬꓰ-ꓢꓴ ꓐꓱ ꓶ ꓬꓰ-ꓢꓴ ꓟꓯꓸ ꓡꓰ ꓟ ꓐꓱ ꓶ ꓐꓲ ꓫꓴꓽ ꓖꓶ ꓢꓴ ꓐꓲ ꓫꓬꓹ ꓖꓶ ꓢꓴ ꓠꓬ ꓘꓴ ꓜꓲ ꓞꓳ ꓟꓸ ꓒ ꓐꓰ ꓢꓲꓽ ꓫꓬ ꓟ ꓦ ꓥ ꓡꓳ꓿ ꓢꓲꓽ ꓫꓬ ꓟ ꓠꓬ ꓣꓳ ꓠꓲꓹ ꓟ ꓗꓪ ꓓꓵꓽ ꓙ ꓛꓲ ꓡ ꓝꓲ꓿ ꓮꓽ ꓠꓲꓹ ꓫꓵ ꓠꓲꓹ ꓕꓽ ꓟꓸ ꓒ ꓕꓱ ꓡꓱ ꓟꓸ ꓔ ꓗꓪ ꓫꓬ ꓥ꓾ ꓕꓱ ꓡꓱ ꓬꓲ ꓟꓽ ꓓ ꓐꓯ ꓥ ꓐꓯ ꓓꓴ ꓟ ꓣꓳ ꓠꓯꓸꓼ ꓗꓪ ꓕꓱ ꓡꓱ ꓓꓵꓽ ꓙ ꓟꓲꓹ ꓖꓪ ꓓꓵꓽ ꓙ ꓛꓲ ꓡ ꓝꓲ ꓟ ꓠꓬ ꓢꓲꓽ ꓫꓬ ꓟ ꓡꓰ ꓠꓴ ꓡꓰ ꓬꓰ ꓥꓳ ꓐꓯ ꓠꓬ ꓬꓰ-ꓢꓴ ꓟꓯꓸ ꓡꓰ ꓟ ꓠꓬ ꓒꓬꓱꓼ ꓡ ꓟꓽ ꓓ ꓥ꓿ ꓖꓳ ꓡꓱ ꓥ ꓟ ꓑꓶꓸ ꓓꓴ ꓣꓳ ꓢꓲꓽ ꓟ ꓠꓲꓽ ꓞ ꓠꓽ ꓩ ꓠꓴ ꓐꓯ ꓞꓲꓽ ꓟ ꓪꓴꓸ ꓗꓪ ꓠꓯꓸ ꓐꓴ ꓥ ꓠꓲꓽ ꓞ ꓞꓲꓽ ꓩ ꓮ ꓣꓳ ꓤ ꓫꓵꓽ ꓗꓪ ꓐꓰ ꓞꓲꓽ ꓩꓴ ꓐꓰ ꓣꓳ ꓔꓯ ꓬꓲꓼ ꓠꓬꓲꓸ ꓖꓶ ꓢꓴ ꓠꓬ ꓢꓲꓽ ꓫꓬ ꓟ ꓦ ꓐꓰ ꓘꓴ ꓜꓲ ꓞꓳ ꓟꓸ ꓒ ꓐꓴ ꓠꓬ ꓣꓳ ꓐꓱ ꓶ ꓬꓰ-ꓢꓴ ꓬꓲ ꓟꓯꓸ ꓡꓰ ꓟ ꓚꓵ ꓒꓬꓱꓼ ꓡ ꓠꓹ ꓟ ꓐꓲ ꓫꓬꓹ ꓖꓶ ꓢꓴ ꓥ꓿ ꓖꓳ ꓠꓬꓲ ꓢꓯꓼ ꓟꓬ ꓕꓳ ꓶ ꓠꓬ ꓢꓲꓽ ꓫꓬ ꓕꓳ ꓶ ꓕꓱ ꓟ ꓥ ꓪ꓿ ꓢꓲꓽ ꓫꓬ ꓕꓳ ꓶ ꓕꓱ ꓟ ꓟꓽ ꓜꓱꓽ ꓜꓱꓽ ꓠꓴ ꓢꓯꓼ ꓟꓬ ꓝꓸ ꓟꓶ ꓚꓵ ꓬꓲ ꓟꓬ ꓡꓰ ꓕꓽ ꓘꓳ ꓳ ꓞꓱ ꓕꓲ ꓓ ꓪꓽ ꓡꓰ ꓢꓪꓸ ꓟꓽ ꓓ꓿ ꓢꓲꓽ ꓫꓬ ꓕꓳ ꓶ ꓪꓴ-ꓢ ꓐꓯ ꓘꓶ ꓕꓱ ꓟ ꓟꓽ ꓙꓳˍ ꓕꓯ ꓬꓰ-ꓢꓴ ꓐꓱ ꓫꓵꓽ ꓠꓴ ꓢꓷꓸ꓾ ꓪꓴ-ꓢ ꓐꓱ ꓫꓵꓽ ꓠꓴ ꓢꓷꓸ꓾ ꓢꓷꓸ ꓟꓽ ꓠ ꓡꓯꓼ ꓐꓴ ꓔꓶꓸ ꓓꓴ ꓗꓪ ꓫꓵꓻ ꓙꓽ ꓐꓱ ꓫꓵꓽ ꓮꓽ ꓗꓪ ꓚꓳ ꓢꓷꓸ ꓡ꓾ ꓢꓷꓸ ꓟꓽ ꓠ ꓶꓼ ꓓꓳ ꓫꓱꓹ ꓓꓳ ꓢꓷꓸ ꓟꓽ ꓠ꓿ ꓖꓳ ꓠꓬꓲ ꓠꓬꓲꓸ ꓟꓲ ꓪꓴ-ꓢ ꓐꓯ ꓘꓶ ꓠꓬ ꓦ ꓜꓽ ꓓꓴ꓾ ꓦ ꓗꓪ ꓢꓯꓼ ꓙꓳ ꓓꓴ꓾ ꓦ ꓗꓪ ꓢꓯꓸ ꓔꓬ ꓐ ꓡ ꓓꓴ ꓢꓯꓸ ꓟꓬ ꓐꓯ ꓘꓶ ꓥ ꓟ ꓑꓶꓸ ꓓꓴ꓿ ꓣꓳ ꓐꓴ ꓥ ꓟꓲ ꓡꓯꓼ ꓫꓵ ꓘꓳ ꓫꓵꓽ ꓖꓶ ꓛꓲ ꓡ ꓓꓴ ꓬꓰˍ ꓟ ꓡꓰ ꓐꓲ ꓕꓲ ꓡꓰ ꓪꓴ-ꓢ ꓐꓯ ꓘꓶ ꓵ ꓠꓹ ꓟ ꓟꓲ ꓢꓯꓼ ꓕꓽ ꓐ ꓡꓰ ꓝꓲ꓿ ꓕꓱ ꓟ ꓗꓪ ꓐꓰ ꓢꓲˍ ꓡꓰ ꓟꓴꓽ ꓗꓪ ꓦꓲ ꓗꓪ ꓛꓲ ꓓ ꓥ꓿ ꓪꓴ-ꓢ ꓐꓯ ꓘꓶ ꓟꓽ ꓜꓳꓽ ꓜꓳꓽ ꓟꓴꓽ ꓗꓪ ꓦꓲ ꓗꓪ ꓛꓲˍ ꓐꓱ ꓫꓵꓽ ꓠꓽ ꓳꓸ ꓟ ꓠꓽ ꓠꓲꓽ ꓟꓸ ꓟꓲꓽ ꓢꓲ ꓥ ꓪ꓿ ꓪꓴ-ꓢ ꓟꓸ ꓟꓲꓽ ꓠꓽ ꓟꓽ ꓘ ꓡ꓿ ꓕꓲ ꓞꓲꓼ ꓕꓲ ꓑ ꓢꓯꓼ ꓟꓬ ꓝꓸ ꓟꓶ ꓠꓹ ꓟ ꓠꓬ ꓪꓴ-ꓢ ꓐꓯ ꓘꓶ ꓕꓱ ꓟ ꓡꓳ ꓚ ꓚ ꓕꓱ ꓡꓱ ꓚꓲ ꓚ ꓟ ꓜꓱꓽ ꓢꓲ ꓠꓲ ꓕꓱ ꓡꓱ ꓕꓱ ꓡꓱ ꓖꓼ ꓙꓰˍ ꓟ ꓡꓰ ꓐꓰ ꓪꓴ-ꓢ ꓕꓳ ꓶ ꓡꓰ ꓐꓯ ꓠꓬ ꓡꓰ ꓖꓼ ꓙꓰˍ ꓟ ꓗꓪ ꓐꓰ ꓢꓸ ꓡꓰ ꓢꓯꓼ ꓟꓬ ꓝꓸ ꓟꓶ ꓓ꓿ ꓖꓳ ꓡꓱ ꓠꓬꓲ ꓠꓲꓹ ꓠꓴ ꓟ ꓪꓴ-ꓢ ꓤ ꓠꓱ ꓢ ꓤ ꓢ ꓟ ꓐꓴ ꓮ ꓡꓲ ꓕꓲ ꓪꓴꓽ ꓥ ꓟꓲ ꓐꓶ ꓬꓰ ꓢꓲꓽ ꓫꓬ ꓕꓳ ꓶ ꓵ ꓗꓴ ꓧꓪꓽ ꓒꓴ ꓢꓲꓽ ꓫꓬ ꓕꓳ ꓶ ꓵ ꓗꓴ ꓠꓬ ꓟꓽ ꓐꓴ ꓐꓴˍ ꓡꓰ ꓢꓲꓽ ꓫꓬ ꓕꓳ ꓶ ꓔꓯ ꓮꓽ ꓘꓶꓸ ꓵ ꓟꓽ ꓐ ꓡ ꓖꓶ ꓠꓲ ꓕꓲ ꓟꓶ ꓘꓶ ꓥ ꓠꓬ ꓕꓱ ꓡꓰ ꓤ ꓟꓶ ꓠꓬꓲ ꓤ ꓪꓴꓸ ꓡꓰ ꓵ ꓡꓰ ꓡꓯꓼ ꓫꓵ ꓵ ꓢꓲ ꓠꓲ ꓟꓽ ꓙꓽ ꓜꓲꓼˍ ꓟ ꓠꓬ ꓣꓳ ꓘꓴ ꓜꓲ ꓞꓳ ꓗꓪ ꓔꓬ ꓟ ꓟꓸ ꓒ ꓔꓯ ꓠ ꓠꓬꓲ ꓟꓸ ꓒ ꓕꓱ ꓟ ꓥꓪ ꓠꓴꓽ ꓟꓽ ꓔꓳ ꓮ ꓡꓲ ꓐꓯ ꓡ ꓕꓱ ꓟ ꓮꓸ ꓫꓵ ꓔꓯ ꓐꓯ ꓡ ꓕꓱ ꓡꓱ ꓐꓯ ꓢꓲ ꓣꓳ ꓠꓬ ꓦ ꓗꓪ ꓪꓴ-ꓢ ꓤ ꓠꓱ ꓚꓵ ꓒꓬꓱꓼ ꓡ ꓠꓹ ꓟ ꓣꓳ ꓔꓯ ꓫꓬꓹ ꓡꓲ ꓖꓶ ꓢꓴ ꓫꓬꓹ ꓑꓱ ꓖꓶ ꓢꓴ ꓕꓳ ꓶ ꓕꓱ ꓕꓲ ꓑꓶ ꓟ ꓥ ꓪ꓿ ꓖꓳ ꓠꓬꓲ ꓪꓴ-ꓢ ꓕꓳ ꓶ ꓠꓽ ꓢꓯꓼ ꓟꓬ ꓕꓳ ꓶ ꓥ ꓐꓷ ꓠꓲ ꓪꓴ-ꓢ ꓕꓳ ꓶ ꓔꓯ ꓠ ꓠꓹ ꓠꓹ ꓟ ꓕꓽ ꓐꓴ ꓕꓱ ꓗꓪ ꓟꓴꓽ ꓖꓪ ꓒꓳꓹ ꓢꓴ ꓐꓴ ꓥ ꓟꓬꓽ ꓘꓶꓹ ꓙꓽ ꓖꓴ ꓡꓯꓸ ꓐꓴ ꓔꓯ ꓟꓬꓽ ꓘꓶꓹ ꓗꓹ ꓛꓲ ꓥ꓿ ꓪꓴ-ꓢ ꓕꓳ ꓶ ꓗꓪ ꓐꓰ ꓣꓴ ꓢꓲ ꓟꓴꓽ ꓖꓪ ꓒꓳꓹ ꓠꓲ ꓬꓲꓼ ꓤ ꓠꓬꓲ ꓤ ꓐꓴ ꓔꓯ ꓬꓲꓼ ꓠꓬꓲꓸ ꓖꓶ ꓠꓲ ꓕꓱ ꓡꓱ ꓬꓰ ꓐ ꓡ꓿ ꓳꓸ ꓟ ꓖꓴ ꓪꓴ-ꓢ ꓡꓰ ꓣꓳ ꓔꓯ ꓖꓶ ꓔ ꓟ ꓡꓯꓼ ꓫꓴ ꓥ ꓟ ꓑꓶꓸ ꓓꓴ ꓣꓳ ꓡꓯꓼ ꓫꓴ ꓔꓯ ꓠꓬ ꓡꓯꓼ ꓫꓵ ꓣꓱꓽ ꓡꓯꓼ ꓫꓵ ꓣꓱꓽ ꓕꓽ ꓪꓴ-ꓢ ꓡꓰ ꓣꓳ ꓐꓱ ꓶ ꓒꓬꓱꓼ ꓡ ꓝꓲ꓿ ꓠꓴ ꓪꓽ ꓙꓽ ꓖꓴ ꓡꓯꓸ ꓐꓴ ꓚꓲ ꓐꓴ ꓛꓲ ꓟꓴꓽ ꓖꓪ ꓖꓪ ꓠꓬꓲ ꓬꓰ ꓡ ꓕꓯ ꓥꓪ ꓠꓴꓽ ꓔꓯ ꓠꓽ ꓕꓲ ꓢꓯꓹ ꓛꓲ ꓖꓶˍ ꓠꓲ ꓠꓴ ꓕꓱ ꓗꓪ ꓕꓲ ꓚꓱꓹ ꓖꓪ ꓡꓯ ꓐꓯ ꓶ ꓟꓽ ꓓ ꓟ ꓟꓽ ꓘꓴ ꓟ꓿ ꓪꓴꓸ ꓡꓰ ꓔꓳ ꓬꓰ ꓠꓬ ꓮꓽ ꓟ ꓔꓯ ꓠꓴ ꓪꓽ ꓔꓯ ꓟꓲ ꓪꓴ-ꓢ ꓡꓯꓼ ꓫꓴ ꓡꓰ ꓖꓶ ꓔ ꓟ ꓑꓶꓸ ꓓꓴ ꓪꓴꓸ ꓡꓰ ꓗ ꓡ ꓕꓽ ꓡꓯꓼ ꓫꓴ ꓖꓶ ꓔ ꓟ ꓐꓰ ꓕꓲ ꓡꓱ ꓡꓰ ꓠꓴ ꓪꓽ ꓖꓶ ꓠꓲ ꓠꓲꓹ ꓡꓱ ꓕꓲ ꓡꓱ ꓩꓴ ꓟꓲ ꓓꓳꓽ ꓧꓪ ꓢꓲ ꓠꓲ ꓕꓽ ꓩꓴ ꓟꓲ ꓓꓳꓽ ꓟꓽ ꓥ꓿ ꓪꓴ-ꓢ ꓟꓲ ꓪꓴ-ꓢ ꓔꓯ ꓡꓰ ꓟꓲ ꓓꓳꓽ ꓖꓶ ꓠꓯ ꓪꓴ-ꓢ ꓪꓴꓸ ꓠꓬꓲ ꓥ ꓕꓲ ꓡꓰ ꓤ ꓐ ꓡ ꓠꓬꓲ ꓪꓴ-ꓢ ꓠꓴ ꓔꓯ ꓐꓳ ꓟꓴ ꓐꓯ ꓕꓽ ꓳꓸ ꓟ ꓠꓯꓹ ꓓꓰꓽ ꓒꓵꓽ ꓓꓴ ꓟ ꓥ ꓪ꓿ ꓠꓬꓲ ꓠꓬꓲ ꓟꓲ ꓙ ꓡꓯꓽ ꓘꓳˍ ꓟ ꓠꓽ ꓪꓴ-ꓢ ꓐꓯ ꓘꓶ ꓠꓯꓸꓼ ꓗꓪ ꓠꓽ ꓕꓲ ꓞꓲꓼ ꓕꓲ ꓑ ꓟ ꓢꓯꓸ ꓟꓬ ꓠꓬꓽ ꓪꓴꓸ ꓗꓪ ꓓꓯꓹ ꓐꓷ꓿ ꓖꓳ ꓡꓱ ꓥ ꓟ ꓑꓶꓸ ꓓꓴ ꓪꓴ-ꓢ ꓐꓯ ꓘꓶ ꓔꓯ ꓮ ꓕꓯ ꓥ ꓟꓲ ꓟꓽ ꓠꓽ ꓠ ꓜꓽ ꓪ ꓡꓰ ꓝꓲ꓾ ꓟꓽ ꓠꓽ ꓠ ꓢꓯꓼ ꓕꓵꓼ ꓪ ꓡꓰ ꓝꓲ ꓡꓯ ꓐꓰ ꓢꓯꓼ ꓖꓶˍ ꓟ ꓕꓱ ꓗꓪ ꓛꓲ ꓥ ꓪ꓿